ꓮꓽ ꓙꓵ ꓢꓴ ꓧꓪ ꓧꓪ ꓠꓬꓲꓸ ꓠꓬꓲ ꓟꓸ ꓓꓳꓽ ꓔꓯ ꓮ ꓪꓲ ꓡꓲ ꓢꓴ ꓑꓰꓸ ꓫꓵ ꓗꓪ ꓐꓰ ꓑꓯ ꓑꓴ ꓩꓴ ꓡ ꓥꓳ꓿ ꓓꓳꓽ ꓫꓵꓽ ꓕꓲ ꓣꓴ-ꓗꓷ-ꓣꓲ ꓗꓴꓷꓼ ꓗꓪ ꓟ ꓮ-ꓟꓰ-ꓣꓲ-ꓗꓷ ꓡ ꓞꓳ ꓐꓳ ꓔꓯ ꓪꓴꓽ ꓙꓲ ꓡ ꓟ ꓓꓳꓽ꓿ ꓓꓳꓽ ꓫꓵꓽ ꓠꓬꓲ ꓪꓴꓸ ꓮꓳ ꓢꓯꓸ ꓦꓲ ꓦꓬꓼ ꓠꓬꓲ ꓟ ꓓꓳꓽ꓿ ꓓꓳꓽ ꓫꓵꓽ ꓕꓲ ꓣꓴ-ꓗꓷ-ꓣꓲ ꓗꓴꓷꓼ ꓗꓪ ꓟ ꓮ-ꓟꓰ-ꓣꓲ-ꓗꓷ ꓡ ꓞꓳ ꓐꓳ ꓔꓯ ꓪꓴꓽ ꓙꓲ ꓡ ꓟ ꓓꓳꓽ꓿ 2 ꓦ ꓟ 13 ꓠꓬꓲ ꓕꓯ ꓣ-ꓫꓬ ꓡꓰ ꓠꓲꓹ ꓞ ꓠꓲꓹ ꓧꓳꓽ ꓓꓵꓽ ꓦꓬꓼ ꓟꓶ ꓦꓬꓼ ꓓꓶꓽ ꓡ ꓓꓴ ꓬꓰˍ ꓟ ꓔꓯ ꓮ-ꓟꓰ-ꓣꓲ-ꓗꓷ ꓛꓬꓽ ꓒ ꓐꓴ ꓢꓷꓸ ꓡꓰ ꓠꓬꓲ ꓣꓴ-ꓗꓷ-ꓣꓲ ꓗꓴꓷꓼ ꓗꓪ ꓟ ꓮ-ꓟꓰ-ꓣꓲ-ꓗꓷ ꓢꓲ ꓓꓴ ꓬꓲ ꓚꓰ ꓟꓬꓱꓽ ꓬꓰ ꓔꓬ ꓟ ꓣꓳ ꓗꓪ ꓐꓰ ꓮ-ꓟꓰ-ꓣꓲ-ꓗꓷ ꓡ ꓞꓳ ꓐꓴ ꓔꓯ ꓪꓴꓽ ꓡ ꓔꓬ ꓡꓳ꓿ ꓛꓬꓽ ꓒ ꓓꓳꓽ ꓡꓴ ꓙ ꓐꓯˍ ꓠꓬ ꓧꓶꓽ ꓗꓴꓷꓼ ꓑꓰꓽ ꓚꓲꓸ ꓗꓪ ꓬꓰ ꓔꓬ ꓟ ꓙꓰ ꓝꓲꓸ ꓳ-ꓡꓯ-ꓑꓲ ꓡꓴ ꓗꓪ ꓑꓮꓲ ꓟ ꓡꓴ ꓬꓰ ꓢꓰꓽˍ ꓕꓯ 2 ꓦ ꓟ 20 ꓠꓬꓲ ꓣ-ꓫꓬ ꓡꓰ ꓓꓶꓽ ꓡ ꓓꓴ ꓬꓰꓳ ꓐꓰ ꓓꓰ ꓡꓴ ꓢꓴ ꓕꓯ ꓑꓰꓸ ꓫꓵ ꓗꓪ ꓐꓰ ꓐꓯ ꓔꓬ ꓡꓳ꓿ ꓓꓳꓽ ꓫꓵꓽ ꓠꓬꓲ ꓪꓴꓸ ꓮꓳ ꓢꓯꓸ ꓦꓲ ꓦꓬꓼ ꓠꓬꓲ ꓟ ꓓꓳꓽ꓿ 2 ꓦ ꓟ 13 ꓠꓬꓲ ꓠꓬ ꓟꓬꓽ-ꓟ ꓗꓴꓷꓼ ꓚ ꓟꓲꓽ ꓗꓪ ꓗꓴꓷꓼ ꓔꓯ ꓢꓰꓹ ꓜꓶ ꓢꓴ ꓐꓲ-ꓔꓲ-ꓫꓬ ꓡꓰ ꓒꓰꓹ ꓗꓪ ꓐꓰ ꓡꓶꓻ ꓠꓹ ꓟ ꓬꓰ ꓢꓴ ꓪꓴꓸ ꓮꓳ ꓢꓯꓸ ꓦꓲ ꓦꓬꓼ ꓠꓬꓲ ꓥ ꓡꓳ꓿ ꓬꓲ ꓔꓯ 1915 ꓘꓳꓼ 2 ꓦ ꓟ 13 ꓠꓬꓲ ꓕꓯ ꓠꓸ ꓟꓸ ꓡꓴ ꓒꓱ ꓗꓪ ꓬꓲ ꓐꓹ ꓐ ꓐꓯ ꓟꓳ ꓒ ꓪꓴꓸ ꓐꓹ ꓮꓲ ꓐꓲ ꓟꓸ ꓟ ꓓꓳ ꓢꓴ ꓐꓴ ꓡꓰ ꓟꓸ ꓟ ꓓꓳ ꓢꓴ ꓐꓴ ꓡꓰ ꓦꓵꓻ ꓔ ꓡꓳ꓿ ꓬꓲ ꓠꓬ ꓬꓲ ꓞꓲꓼ 32 ꓘꓳꓼ ꓡꓳꓸ ꓡ ꓟ 1947 ꓘꓳꓼ 7 ꓦ ꓟ 19 ꓠꓬꓲ ꓕꓯ ꓞꓳ ꓙꓳ ꓢꓴ ꓡꓰ ꓡ ꓞꓳ ꓐꓶ ꓢꓰꓽꓳ꓿ ꓬꓲ ꓠꓬ ꓞꓲꓼ ꓣꓳ ꓢꓴ ꓛꓲ ꓣꓳ ꓥ ꓡꓳ꓿ ꓐꓯ ꓥ ꓟꓲ ꓗꓴꓷꓼ ꓟꓲꓽ ꓚꓱꓹ ꓗꓪ ꓓꓴꓽ ꓙꓽ ꓚꓱꓹ ꓗꓪ ꓟꓯꓼ ꓧꓳꓽ ꓪꓴꓸ ꓟꓴ ꓟ ꓗꓪ ꓑ ꓫꓬꓼ ꓧꓳꓽ ꓪꓴꓸ ꓟꓴ ꓚꓱꓹ ꓗꓪ ꓮꓽ ꓘꓶꓸ ꓓꓻ ꓢꓴ ꓥ ꓡꓳ ꓐꓰ ꓮ ꓟꓶ ꓗꓪ ꓛꓲ ꓢꓪꓽ ꓔꓬ ꓢꓳ ꓒꓴꓽ ꓔꓬ ꓡꓳ꓿ ꓬꓲ ꓔꓬ ꓗꓷ ꓟ ꓦꓲ ꓠꓬ ꓮ ꓟꓶ ꓗꓪ ꓛꓲ ꓢ ꓩꓴ ꓢꓲ ꓬꓲ ꓔꓯ ꓓꓴꓽ ꓙꓽ ꓛꓲ ꓡ ꓓꓴ ꓬꓲ ꓔ ꓡꓳ꓿ ꓠꓸ ꓠꓸ ꓘꓳ ꓣꓴ ꓢꓴ ꓮꓽ ꓙꓵ ꓢꓴ ꓔꓯ ꓮꓽ ꓘꓶꓸ ꓫꓬ ꓟꓳ ꓪ꓿ ꓥꓪ ꓠꓬ ꓮ-ꓡꓲ-ꓢ-ꓐꓯ ꓓꓴ ꓟ ꓢꓰ ꓥ ꓡꓳ꓿